Hega, ne abua ᱟᱬᱫᱤ ᱱᱮᱜ ᱨᱮᱭᱟ ᱛᱷᱟᱲᱤ ᱠᱚᱧ ᱥᱟᱡᱟᱣ ᱛᱟᱱᱟ, ᱦᱮ᱾ ᱮᱠᱟ ᱡᱩᱫᱤᱧ ᱥᱟᱡᱟᱣ ᱡᱮᱫᱟ, ᱟᱯᱮ ᱪᱤᱞᱠᱟ ᱯᱮ ᱴᱷᱚᱨ ᱡᱮᱫᱟ, ᱤᱱᱟ ᱠᱤᱱᱛᱩ comment ᱠᱟᱛᱮ ᱱᱤᱦᱟᱹᱛᱤ ᱡᱚᱱᱟᱣ ᱦᱩᱭᱩᱜᱼᱟ᱾ ᱟᱵᱩᱣᱟ ᱱᱤᱛᱤ ᱱᱤᱭᱚᱢ ᱵᱷᱤᱛᱟᱨ ᱨᱮᱜᱮᱧ ᱵᱟᱭ ᱡᱮᱫᱟ, ᱦᱮ, ᱟᱨ ᱵᱟᱦᱮᱨ ᱨᱮ ᱫᱚ ᱠᱟ᱾ ᱱᱮ ᱢᱟ ᱛᱚ ᱞᱮᱞᱮ ᱯᱮ, ᱱᱮ ᱥᱟᱠᱟᱢ ᱠᱚ, ᱦᱮ, ᱟᱨ ᱱᱮ ᱵᱟ ᱠᱚ, ᱟᱨ ᱱᱮ ᱚᱴᱷᱟᱢ ᱠᱟᱛᱮ ᱱᱮᱠᱟᱧ ᱵᱟᱭ ᱡᱮᱫᱟ᱾ ᱱᱮ ᱱᱮᱠᱟᱧ ᱵᱟᱭ ᱡᱮᱫᱟ᱾ ᱱᱮ ᱱᱮᱠᱟᱧ ᱵᱟᱭ ᱡᱮᱫᱟ᱾ ᱱᱮ ᱱᱮᱠᱟ, ᱱᱮ ᱱᱮᱠᱟ᱾ ᱱᱤᱭᱟᱹ ᱟᱹᱣᱨᱤᱧ ᱵᱟᱭ ᱯᱩᱨᱟᱹᱭᱟ, ᱱᱮ ᱱᱤᱭᱟᱹᱴᱟᱧ ᱵᱟᱭ ᱯᱩᱨᱟᱹ ᱠᱟᱫᱟ᱾ ᱱᱮ ᱱᱤᱭᱟᱹᱴᱟ ᱫᱚ ᱪᱩᱢᱟᱹᱲ ᱛᱷᱟᱲᱤ, ᱱᱮᱠᱟ ᱱᱮᱠᱟ ᱵᱚ ᱪᱩᱢᱟᱹᱲᱮᱭᱟ ᱫᱚ, ᱜᱚᱨ ᱫᱟᱨᱚᱢ ᱥᱟᱢᱠᱚᱲ ᱠᱮᱫᱟᱭ, ᱦᱮᱞᱟ᱾ ᱱᱤᱭᱟᱹ ᱦᱩᱭ ᱠᱟᱱᱟ ᱟᱵᱩᱣᱟᱜ ᱛᱤᱭᱟ ᱴᱟᱴᱤ, ᱱᱤᱭᱟᱹ ᱦᱩᱭ ᱠᱟᱱᱟ ᱟᱵᱩᱣᱟᱜ ᱛᱟᱵᱮᱱ ᱜᱩᱲ, ᱱᱤᱭᱟᱹ ᱫᱚ ᱟᱫᱣᱟ ᱪᱟᱣᱞᱤ, ᱱᱤᱭᱟᱹ ᱫᱚ ᱟᱵᱩᱣᱟᱜ ᱦᱚᱞᱚᱝ ᱜᱩᱞᱤ, ᱱᱤᱭᱟᱹ ᱫᱚ ᱟᱵᱩᱣᱟᱜ ᱜᱩᱨᱤᱡ ᱜᱩᱞᱤ, ᱱᱤᱭᱟᱹ ᱫᱚ ᱟᱵᱩᱣᱟᱜ ᱯᱟᱱ ᱥᱟᱠᱟᱢ, ᱱᱤᱭᱟᱹ ᱫᱚ ᱟᱵᱩᱣᱟᱜ ᱟᱬᱫᱤ ᱵᱟ, ᱦᱮᱞᱟ᱾ ᱟᱵᱩᱣᱟᱜ ᱟᱬᱫᱤ ᱵᱟ ᱠᱟ ᱨᱮ ᱵᱟ ᱠᱟᱹᱢᱤ ᱠᱟ ᱦᱩᱭᱩᱜᱼᱟ ᱟᱬᱫᱤ ᱨᱮ, ᱱᱮ ᱠᱩᱞᱤᱝ ᱪᱟᱵᱟ ᱜᱟ, ᱟᱬᱫᱤ ᱵᱟ ᱫᱚ ᱦᱩᱭ ᱠᱟᱱᱟ ᱠᱩᱞᱤᱝ ᱪᱟᱵᱟ᱾ ᱟᱨ ᱱᱤᱭᱟᱹᱴᱟ ᱦᱩᱭ ᱠᱟᱱᱟ, ᱱᱤᱭᱟᱹᱴᱟ ᱦᱩᱭ ᱠᱟᱱᱟ ᱫᱚ ᱚᱞᱚᱣᱟ, ᱢᱟᱰᱣᱟ ᱚᱞᱚᱣᱟ, ᱢᱟᱰᱣᱟ ᱚᱞᱚᱣᱟ, ᱱᱮᱨᱮ ᱢᱟᱰᱣᱟ ᱚᱞ ᱞᱟᱜᱮᱱᱚ ᱱᱤᱭᱟᱹᱴᱟᱧ ᱥᱟᱡᱟᱣ ᱱᱚ ᱛᱟᱱᱟ, ᱦᱮ᱾ ᱜᱩᱞᱤᱝ ᱪᱟᱵᱟ ᱟᱨ ᱫᱩᱵᱤ ᱛᱟᱥᱟᱫ ᱛᱮᱧ ᱥᱟᱡᱟᱣ ᱛᱟᱱᱟ᱾ ᱟᱨ ᱚᱰᱚ ᱱᱮᱥᱟᱭ ᱮᱱ ᱟᱵᱩ ᱟᱛᱟᱝ ᱫᱟᱨᱚᱢ ᱨᱮ ᱵᱟᱨᱭᱟ ᱦᱚᱱ ᱛᱤᱸᱜᱩ ᱱᱟᱠᱤᱱ, ᱦᱮ᱾ ᱱᱮ ᱱᱮᱠᱟᱛᱟ ᱢᱟᱱᱮ ᱵᱚᱨᱮᱛᱤ ᱠᱚ ᱵᱚᱞᱚᱛᱟᱱ ᱵᱤᱵᱤᱞᱟ ᱱᱮᱠᱟ ᱠᱚ ᱦᱮᱨ ᱱᱚᱣᱟ, ᱱᱮᱠᱟ ᱠᱚ ᱦᱮᱨ ᱱᱚᱣᱟ᱾ ᱱᱤᱭᱟᱹ ᱫᱚ ᱱᱮᱠᱟ ᱜᱮᱧ ᱥᱟᱡᱟᱣ ᱠᱮᱫᱟ᱾ ᱱᱤᱭᱟᱹ ᱫᱚ ᱛᱟ ᱢᱟᱱᱮ ᱱᱮᱠᱟ, ᱱᱮᱠᱟ ᱫᱚ, ᱱᱮᱠᱟ, ᱱᱮᱠᱟ᱾ ᱟᱵᱩᱣᱟᱜ ᱟᱬᱫᱤ ᱠᱚᱨᱮ ᱪᱤᱞᱠᱟ ᱵᱩ ᱛᱷᱟᱲᱤ ᱛᱟᱱᱟ, ᱟᱵᱩᱣᱟᱜ ᱱᱮᱜ ᱵᱷᱤᱛᱟᱨ ᱨᱮ ᱱᱮᱠᱟ ᱥᱟᱡᱟᱣ ᱠᱚᱨᱮ ᱪᱤᱞᱠᱟ ᱢᱟᱹᱡᱤ, ᱫᱷᱚᱨᱚᱢ ᱟᱵᱩᱣᱟᱜ ᱜᱮ, ᱢᱟᱱᱮ ᱟᱵᱩᱣᱟᱜ ᱥᱚᱝᱥᱠᱨᱤᱛᱤ ᱦᱚᱸ ᱟᱵᱩᱣᱟᱜ ᱜᱮ, ᱠᱤᱱᱛᱩ ᱩᱱᱤ model ᱱᱚᱜᱟ ᱠᱟᱱᱟ᱾ ᱤᱱᱟᱹ ᱦᱩᱭᱩᱜ ᱠᱟᱱᱟ ᱠᱟᱡᱽ᱾ ᱦᱳ ᱛᱚᱵᱮ ᱜᱟ, ᱚᱰᱚᱧ ᱞᱟᱹᱭ ᱞᱤᱨᱤ ᱯᱮᱭᱟ, ᱦᱮ, ᱚᱰᱚ ᱠᱟᱱᱟ ᱠᱟᱱᱟᱧ ᱠᱟᱹᱢᱤ ᱠᱟᱱᱟ, ᱡᱚᱛᱚ ᱜᱮᱧ ᱞᱟᱹᱭ ᱞᱤᱨᱤ ᱯᱮᱭᱟ᱾ ᱜᱚᱨ ᱚᱠᱚᱞᱮ ᱫᱟᱨᱚᱢ ᱠᱮᱫ ᱠᱚᱣᱟ, ᱚᱰᱚ ᱛᱟᱞᱟᱨᱮ ᱛᱟᱞᱟᱨᱮ ᱚᱠᱚ ᱞᱮᱠᱟᱞᱮ enjoy ᱠᱮᱫᱟ, ᱤᱱᱟᱹ ᱠᱚ ᱡᱚᱛᱚᱧ ᱞᱟᱹᱭ ᱞᱤᱨᱤ ᱯᱮᱭᱟ, ᱦᱮᱸ ᱜᱟ? ᱦᱳ ᱛᱚᱵᱮ᱾